ꓠꓲꓹ ꓠꓵ ꓟ ꓬꓲꓼ ꓤ ꓠꓬꓲ ꓤ ꓐꓴ ꓕꓱ ꓕꓲ ꓠꓽ ꓟꓵꓽ ꓗꓳꓹ ꓐꓰ ꓢ ꓪ ꓕꓱ ꓗꓪ ꓠꓬ ꓪꓴ-ꓢ ꓠꓬ ꓮꓸ ꓫꓵ ꓑꓶꓸ ꓓꓴ ꓞꓳ ꓤ ꓐꓱ ꓶ ꓣꓱꓽ ꓟꓲꓽ ꓬꓯꓼ ꓟ ꓐꓲꓽ ꓔꓲ ꓡꓯꓹ ꓓꓰ ꓕꓲ ꓫꓵꓽ ꓫꓵꓽ ꓔꓯ ꓚꓰꓼ ꓔ ꓡ ꓐꓰ ꓣꓳ ꓠ ꓠꓬꓲ ꓗꓪ ꓟ ꓔꓯ ꓣꓳ ꓚꓲ ꓛꓬ ꓣꓳ ꓚꓲ ꓛꓬ ꓡꓳꓸ ꓠꓬꓲ ꓓꓴ ꓬꓰ ꓡꓯ꓿ ꓣꓳ ꓕꓲ ꓗꓹ ꓕꓲ ꓧꓪꓹ ꓢꓲ ꓠꓯ ꓢꓲ ꓐꓽ ꓗꓪ ꓙꓰ ꓕꓯ ꓪꓴ-ꓢ ꓠꓬ ꓮꓸ ꓫꓵ ꓑꓶꓸ ꓓꓴ ꓕꓱ ꓡꓱ ꓫꓵꓽ ꓔꓯ ꓚꓰꓼ ꓔ ꓢꓰ ꓐꓯ ꓢꓲ ꓠꓬꓲ ꓓꓵꓽ ꓙꓽ ꓕꓯ ꓗꓪ ꓡꓳ꓿ ꓔꓯ ꓥꓳꓽ ꓐꓯ ꓠꓬ ꓪꓰꓼ ꓔꓯ ꓪꓴ-ꓢ ꓠꓬ ꓮꓸ ꓫꓵ ꓑꓶꓸ ꓓꓴ ꓚꓰꓼ ꓔ ꓥ꓾ ꓞꓳ ꓤ ꓐꓱ ꓶ ꓮꓸ ꓫꓵ ꓡꓰ ꓜꓲ ꓖꓴ ꓟꓽ ꓙꓳ ꓕꓱ ꓡꓱ ꓐꓰ ꓓꓵꓽ ꓙꓽ ꓗꓪ ꓡꓳ꓿ ꓕꓱ ꓟ ꓡꓰ ꓐꓰ ꓤꓲ ꓑꓱꓸ ꓤ ꓦꓬꓼ ꓕꓳ ꓤ ꓝꓮꓲ ꓢꓲ ꓜꓲ ꓢꓲ ꓠꓲ ꓗꓪ ꓠꓶꓽ ꓓꓯ ꓟ ꓐꓲꓽ ꓔꓲ ꓡꓯꓹ ꓓꓰ ꓤ ꓝꓮꓲ ꓕꓱ ꓡꓱ ꓫꓵꓽ ꓞꓳ ꓤ ꓔꓯ ꓔꓶꓸ ꓗꓪ ꓟ ꓠꓱꓸ ꓒꓵꓹ ꓤ ꓕꓱ ꓡꓱ ꓫꓵꓽ ꓮꓽ ꓙꓵ ꓪꓴ-ꓢ ꓠꓬ ꓬꓲ ꓚꓰꓼ ꓟ ꓗꓪ ꓮꓸ ꓫꓵ ꓑꓶꓸ ꓓꓴ ꓕꓱ ꓡꓱ ꓫꓵꓽ ꓐ ꓡ ꓡ ꓐꓰ ꓣꓳ ꓠ ꓠꓬꓲ ꓗꓪ ꓡꓳ꓿ ꓣꓳ ꓧꓪꓽ ꓒꓳ ꓫꓵꓽ ꓥꓳ ꓮ-ꓑꓲ-ꓢꓲ-ꓔꓳ-ꓟꓳ-ꓡꓳ-ꓙꓲ ꓐꓯ ꓟ ꓔꓯ ꓣꓳ ꓡꓳꓸ ꓠꓬꓲ ꓕꓯ ꓮꓸ ꓫꓵ ꓥ ꓟꓲ ꓲ-ꓘꓳ-ꓢꓲ-ꓢꓲ-ꓔꓯ ꓐꓰ ꓐꓯ ꓟ ꓟꓵꓽ ꓪꓴꓽ ꓕꓱ ꓟ ꓔꓯ ꓟꓵꓽ ꓘꓳꓼ ꓕꓱ ꓟ ꓔꓯ ꓬꓲꓻ ꓙ ꓔꓬ ꓐꓷ ꓐꓯ ꓟ ꓣꓳ ꓡꓳꓸ ꓟꓳˍ ꓡꓳ꓿ ꓮꓸ ꓫꓵ ꓑꓶꓸ ꓓꓴ ꓥ ꓡ ꓐꓯ ꓠꓬ ꓟꓲ ꓠꓯ ꓕꓱ ꓟ ꓬꓲ ꓚꓲ ꓛꓬ ꓬꓲ ꓜꓲ ꓖꓴ ꓙꓳ ꓡ ꓠꓹ ꓟ ꓐꓱ ꓶ꓾ ꓬꓲ ꓚꓲ ꓛꓬ ꓬꓲ ꓪꓴꓽ ꓡ ꓐꓶꓹ ꓡ ꓠꓹ ꓟ ꓐꓱ ꓶ꓾ ꓬꓲ ꓚꓲ ꓛꓬ ꓬꓲ ꓫꓸ ꓓ ꓠꓹ ꓟ ꓐꓱ ꓶ꓾ ꓬꓲ ꓠꓬ ꓕꓱ ꓡꓱ ꓫꓵꓽ ꓙꓱꓹ ꓗꓪ ꓐꓰ ꓣꓱꓽˍ ꓡꓳ ꓐꓯ ꓟ ꓣꓳ ꓢꓷꓸ ꓪˍ ꓡꓳ꓿ ꓤꓲ ꓑꓱꓸ ꓥ ꓟꓲ ꓤꓲ ꓑꓱꓸ ꓬꓲ ꓤꓲ ꓑꓱꓸ ꓕꓲ ꓟ ꓗꓪ ꓐꓰ ꓟꓲ ꓠꓯ ꓕꓲ ꓟ ꓔꓯ ꓬꓲ ꓠꓬ ꓠꓬꓲ ꓬꓲꓻ ꓙ ꓡꓳꓸ ꓙ ꓔꓬ ꓡꓳ꓿ ꓪꓰꓼ ꓥ ꓟꓲ ꓪꓰꓼ ꓬꓲ ꓪꓰꓼ ꓕꓲ ꓟ ꓡꓰ ꓐꓰ ꓟꓲ ꓠꓯ ꓕꓲ ꓟ ꓔꓯ ꓬꓲꓻ ꓙ ꓡꓳꓸ ꓙ ꓔꓬ ꓡꓳ ꓐꓯ ꓟ ꓔꓯ ꓣꓳ ꓡꓳꓸ ꓟꓳˍ ꓡꓳ꓿ ꓞꓳ ꓤ ꓪꓴꓸ ꓠꓶꓸ ꓗꓪ ꓐꓰ ꓓꓵꓽ ꓙ ꓠꓬꓲ ꓕꓯ ꓕꓲ ꓟ ꓠꓬ ꓮꓸ ꓫꓵ ꓬꓲ ꓢꓲ ꓟꓽ ꓙꓳ꓿ ꓗꓳ ꓡꓱ ꓐꓯ ꓥ ꓟꓲ ꓣꓳ ꓟꓽ ꓢꓷꓸ ꓟ ꓚꓱꓹ꓾ ꓣꓳ ꓟꓽ ꓢꓷꓸ ꓟ ꓚꓱꓹ ꓗꓪ ꓐꓰ ꓬꓲ ꓠꓬ ꓟꓲ ꓠꓯ ꓕꓲ ꓟ ꓔꓯ ꓠꓬꓲ ꓙ ꓡꓳꓸ ꓙ ꓔꓬ ꓡꓳ꓿ ꓕꓲ ꓚꓱꓹ ꓐꓯ ꓠꓬ ꓟꓲ ꓠꓯ ꓕꓲ ꓟ ꓬꓲ ꓚꓲ ꓛꓬ ꓬꓲ ꓪꓴꓽ ꓡ ꓠꓹ ꓟ ꓐꓱ ꓶ꓾ ꓟꓲ ꓠꓯ ꓐꓱ ꓶ ꓬꓳ ꓚꓬ ꓡꓯ ꓐꓯ ꓟ ꓣꓳ ꓔꓯ ꓣꓳ ꓡꓳꓸ ꓟꓳˍ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓕꓱ ꓡꓱ ꓐꓰ ꓟꓲ ꓠꓯ ꓕꓲ ꓟ ꓗꓪ ꓞꓳ ꓙꓳ ꓟ ꓦꓬꓼ ꓠꓬꓲ ꓗꓪ ꓮꓸ ꓫꓵ ꓥ ꓟꓲ ꓒꓵꓽ ꓗ ꓙꓳˍ ꓡꓳ꓿ ꓪꓴ-ꓢ ꓠꓬ ꓮꓽ ꓔꓳ ꓟꓽ ꓚꓰꓼ ꓔ ꓐꓯ ꓟ ꓔꓯ ꓣꓳ ꓢꓷꓸ ꓪˍ ꓡꓳ꓿ ꓣꓳ ꓟꓽ ꓢꓷꓸ ꓟ ꓡꓰ ꓙꓳˍ ꓡꓳ꓿ ꓗꓳ ꓡꓱ ꓐꓯ ꓥ ꓟꓲ ꓬꓲ ꓚꓱꓹ ꓬꓲ ꓠꓬ ꓟꓲ ꓠꓯ ꓕꓲ ꓟ ꓔꓯ ꓬꓲ ꓗꓳꓸ ꓜꓲꓼ ꓙꓳ ꓢꓲ ꓠꓬꓲ ꓜꓲ ꓖꓴ ꓬꓰ ꓗꓷ ꓔꓬ ꓡꓳ ꓐꓯ ꓟ ꓣꓳ ꓡꓳꓸ ꓟꓳˍ ꓡꓳ꓿ ꓬꓲꓼ ꓤ ꓠꓬꓲ ꓤ ꓐꓴ ꓢꓲ ꓜꓲ ꓢꓴ ꓟꓲ ꓚꓬꓴ ꓙꓱꓽ ꓤ ꓙꓱꓽ ꓟꓲ ꓔꓯ ꓠꓬ ꓣꓳ ꓣꓱꓽ ꓟꓽ ꓬꓯꓼ ꓬꓯꓼ ꓔꓯ ꓥꓳ ꓐꓯ ꓠꓬ ꓮꓽ ꓔꓳ ꓔꓳ ꓟꓽ ꓫꓵꓼ ꓟꓽ ꓒꓬꓹ ꓟꓽ ꓘꓶꓻ ꓠꓹ ꓟ ꓠꓬ ꓮꓽ ꓘꓶꓸ ꓬꓳꓸ ꓚꓬ ꓡꓳ꓿ ꓮꓸ ꓫꓵ ꓥ ꓟꓲ ꓬꓲ ꓤꓲ ꓬꓲ ꓜꓴ ꓢꓲ ꓠꓬꓲ ꓞꓳ ꓤ ꓫꓬꓼ ꓟꓬ ꓐꓱ ꓶ ꓬꓲ ꓪꓽ ꓠꓬ ꓬꓲꓻ ꓙ ꓡꓳꓸ ꓙ ꓔꓬ ꓡꓳ꓿ ꓣꓳ ꓟꓵꓽ ꓪꓴꓽ ꓟꓵꓽ ꓘꓳꓼ ꓟꓲ ꓒꓶꓻ ꓟꓲ ꓪꓴꓽ ꓕꓱ ꓟ ꓔꓯ ꓠꓬꓲ ꓡꓳꓸ ꓗꓪꓽ ꓫꓱꓽˍ ꓟ ꓐꓰ ꓣꓳ ꓠꓬ ꓣꓳ ꓚꓲ ꓛꓬ ꓞꓳ ꓚꓲ ꓛꓬ ꓠꓬꓲ ꓡꓳꓸ ꓗꓪꓽ ꓫꓱꓽ ꓔꓬ ꓟ ꓥ ꓡꓳ꓿ ꓮ ꓡꓲ ꓐꓰ ꓥ ꓡ ꓣꓳ ꓜꓽ ꓓꓴ ꓓꓳꓻ ꓓꓴ ꓖꓪꓽ ꓓꓴ ꓠꓯ ꓞꓲꓼ ꓮꓽ ꓙꓵ ꓠꓬ ꓟꓲ ꓠꓯ ꓕꓱ ꓟ ꓗꓪ ꓐꓰ ꓡꓻˍ ꓟ ꓥ ꓡꓳ꓿ ꓮꓸ ꓫꓵ ꓥ ꓟꓲ ꓟꓲ ꓠꓯ ꓕꓱ ꓟ ꓗꓪ ꓐꓰ ꓓꓳ ꓡ ꓫꓵꓽ ꓡꓰ ꓥ ꓡꓳ꓿ ꓗꓳ ꓡꓱ ꓠꓬꓲ ꓣꓳ ꓬꓰˍ ꓟ ꓗꓪ ꓟꓲ ꓠꓯ ꓕꓱ ꓟ ꓔꓯ ꓙꓴꓽ ꓙꓴꓽ ꓣꓱꓽ ꓢꓲ ꓟꓽ ꓒꓬꓹ ꓒꓬꓹ ꓠꓬ ꓠꓯꓸ ꓟ ꓠꓲꓹ ꓟ ꓗꓪ ꓐꓰ ꓟꓽ ꓥ ꓥ ꓐꓰ ꓜꓲꓻˍ ꓟ ꓙ ꓖꓴ ꓗꓪ ꓣꓱꓽ ꓢꓲ ꓠꓬꓲ ꓠꓲꓹ ꓟ ꓟꓽ ꓜꓲ ꓟ ꓗꓪ ꓐꓰ ꓣꓱꓽˍ ꓟ ꓟꓽ ꓥ ꓥ ꓐꓰ ꓬꓲ ꓜꓲ ꓐꓰ ꓮꓸ ꓫꓵ ꓥ ꓟꓲ ꓕꓱ ꓡꓱ ꓜꓲꓽ ꓜꓳꓽ ꓗꓪ ꓫꓵꓼ ꓢꓲ ꓠꓬꓲ ꓐꓲ ꓐꓲ ꓜꓲ ꓜꓲ ꓬꓰ ꓠꓬ ꓣꓳ ꓠꓬ ꓣꓳ ꓚꓲ ꓛꓬ ꓞꓳ ꓚꓲ ꓛꓬ ꓗꓪ ꓫꓵꓼ ꓔꓬ ꓟ ꓥ ꓡꓳ꓿ ꓟꓲ ꓠꓯ ꓕꓱ ꓟ ꓔꓯ ꓣꓳ ꓗꓪ ꓫꓵꓼ ꓠꓬ ꓣꓳ ꓚꓲ ꓛꓬ ꓞꓳ ꓚꓲ ꓛꓬ ꓗꓪ ꓫꓵꓼ ꓟ ꓥꓳ ꓐꓯ ꓟ ꓔꓯ ꓢꓷꓸ ꓡꓯ꓿ ꓮꓽ ꓙꓵ ꓢꓴ ꓢꓸ ꓟꓳ꓿